ꓦ ꓡꓳ꓾ ꓠꓲꓹ ꓠꓵ ꓟ ꓬꓲꓼ ꓜꓲ ꓠꓽ ꓐꓴ ꓮꓽ ꓙꓵ ꓢꓲ ꓔꓯ ꓕꓲ ꓧꓪ ꓡꓲ ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥ ꓟꓲ ꓟꓲ ꓥ ꓟꓲ ꓣꓳ ꓡꓲ ꓢꓴ ꓕꓯ ꓟ ꓗꓪ ꓐꓰ ꓢꓳ-ꓡꓳ-ꓟꓳ ꓬꓲ ꓗꓳ ꓡꓳ ꓗꓴꓷꓼ ꓗꓪ ꓮꓴ-ꓢꓴ-ꓔꓷ-ꓡꓲ-ꓬ ꓟꓯꓼ ꓞꓲ ꓩꓴ ꓐꓰ ꓐꓯ ꓟ ꓓꓴꓽ ꓙ ꓟ ꓖꓶ ꓩꓴ ꓡ ꓥꓳ꓿ ꓢꓳ-ꓡꓳ-ꓟꓳ ꓬꓲ ꓗꓳ ꓡꓳ ꓗꓴꓷꓼ ꓗꓪ ꓑ ꓫꓵꓽ ꓐꓴ ꓡꓰ ꓗꓴꓷꓼ ꓙꓵꓽ ꓦꓲ ꓐꓰ ꓧꓶꓽ ꓒ ꓶꓻ ꓡꓰ ꓦꓲ ꓐꓴ ꓔꓯ ꓮꓸ ꓔꓳꓸ ꓛꓴ ꓠꓲ ꓥ ꓠꓬꓲ ꓶꓻ ꓤ ꓦꓳ ꓠꓲ ꓬꓲ ꓡ ꓟ ꓑꓶꓸ ꓓꓴ ꓮꓴ-ꓢꓴ-ꓡꓲ-ꓬ ꓗꓪ ꓚꓳ ꓟꓯꓼ ꓞꓲ ꓩꓴ ꓐꓰ ꓮꓴ-ꓢꓴ-ꓡꓲ-ꓬ ꓗꓪ ꓟ ꓢꓲ ꓒꓽ ꓓꓽ ꓟ ꓢꓗꓳꓸ ꓟꓳ-ꓣꓲ-ꓢꓴ ꓗꓪ ꓐꓰ ꓢꓲ ꓙ ꓟꓳ ꓙ ꓩꓴ ꓡ ꓡꓳ꓿ ꓕꓱ ꓡꓱ ꓟꓯꓼ ꓝꓲ ꓩꓴ ꓢꓲ ꓠꓬꓲ ꓗꓽ ꓙ ꓡꓳꓸ ꓙ ꓠꓹ ꓟ ꓠꓬꓲ ꓢꓳ-ꓡꓳ-ꓟꓳ ꓬꓲ ꓗꓳ ꓡꓳ ꓗꓴꓷꓼ ꓗꓪ ꓟ ꓧꓳꓽ ꓢꓴ ꓢꓳ-ꓖ-ꓪ-ꓡꓲ ꓓꓰꓽ ꓘꓶꓽ ꓥ ꓢꓲ ꓠꓬꓲ ꓬꓲ ꓪꓽ ꓠꓬꓲꓽ ꓗꓴꓷꓼ ꓠꓽ ꓠꓲ ꓙ ꓟꓳ ꓘꓶꓽ ꓬꓲ ꓔ ꓟ ꓥ ꓡꓳ꓿ ꓕꓱ ꓡꓱ ꓗꓴꓷꓼ ꓗꓪ ꓕꓲ ꓫꓵꓽ ꓫꓵꓽ ꓒꓬꓱꓼ ꓡ ꓕꓽ ꓠꓲ ꓮꓴ-ꓢꓴ-ꓡꓲ-ꓬ ꓗꓪ ꓚꓳ ꓟꓯꓼ ꓝꓲ ꓩꓴ ꓓꓻ ꓡꓳ ꓐꓰ ꓬꓲ ꓪꓽ ꓙ ꓟꓳ ꓘꓶꓽ ꓕꓳ ꓶ ꓐꓳ ꓔ ꓟ ꓥ ꓡꓳ꓿ ꓢꓳ-ꓡꓳ-ꓟꓳ ꓗꓴꓷꓼ ꓙꓲꓽ ꓜꓴ ꓧꓳꓽ ꓢꓴ ꓡꓰ ꓶꓻ ꓡꓰ ꓬꓲ ꓚꓱꓹ ꓗꓪ ꓗꓴꓷꓼ ꓕꓯ-ꓪꓴ ꓗꓴꓷꓼ ꓔꓯ ꓝꓸ ꓔꓬ ꓜꓽ ꓠꓬꓲˍ ꓟ ꓗꓪ ꓧꓶꓽ ꓗꓴꓷꓼ ꓔꓯ ꓝꓸ ꓡꓰ ꓘꓳ ꓠꓹ ꓟ 2017 ꓘꓳꓼ ꓗꓪ ꓙ ꓟꓳ ꓘꓶꓽ ꓡꓯꓼ ꓓꓴ ꓢ ꓩꓴ ꓡ ꓟ ꓥ ꓠꓬꓲ ꓑ ꓫꓵꓽ ꓐꓴ ꓠꓲꓹ ꓟ ꓦꓶ ꓔꓴ ꓡ ꓟ ꓥ ꓡꓳ꓿ ꓧꓶꓽ ꓗꓴꓷꓼ ꓐꓰ ꓧꓶꓽ ꓡ ꓞꓳ ꓠꓽ ꓠꓲ ꓶꓻ ꓡꓰ ꓬꓲ ꓚꓱꓹ ꓗꓪ ꓘꓶꓸ ꓓꓻ ꓥ ꓟꓲ ꓞꓳ ꓡꓲ ꓞꓳ ꓒꓲꓼ ꓗꓪ ꓟꓲ ꓠꓯ ꓗꓴꓷꓼ ꓮꓽ ꓟꓬꓹ ꓡꓰ ꓠꓲꓹ ꓜꓳ ꓓꓴ ꓒꓬꓱꓼ ꓡ ꓔꓬ ꓟ ꓥ ꓡꓳ꓿